ꓜꓲ ꓛꓲ ꓡ ꓢꓴ ꓮꓽ ꓙꓵ ꓢꓴ ꓔꓯ ꓪꓴ-ꓢ ꓢꓲ ꓡꓲ ꓟ ꓒ ꓐꓲ ꓟꓶ ꓘꓴ ꓣꓴ ꓟꓶ ꓝꓲ꓿ ꓠꓲꓹ ꓟꓲ 5 ꓦ 27 ꓠꓬꓲ 2023 ꓘꓳꓼ ꓠꓽ 6 ꓠꓬꓲ ꓮ ꓠꓯ ꓕꓲ ꓘꓳꓼ ꓟ ꓕꓲ ꓑꓹ ꓔꓲ ꓕꓱ ꓠꓽ 5 ꓦ ꓟ ꓬꓲ ꓖꓴ ꓡ ꓓꓴ ꓬꓳ ꓟ ꓠꓴ ꓪꓽ ꓜꓴ ꓡꓰ ꓬꓳ ꓙꓲ-ꓢꓴ ꓠꓲꓹ ꓟ ꓡꓶꓸ ꓔꓯ ꓡꓰ ꓟ ꓥ꓿ ꓬꓲ ꓙꓲ ꓟ ꓠꓽ ꓖꓴ ꓬꓳ ꓟ ꓠꓲꓹ ꓟ ꓡꓶꓸ ꓠꓽ ꓟ ꓣꓳ ꓔꓯ ꓛꓬ ꓥ꓿ ꓠꓴ ꓪꓽ ꓦꓲ ꓗꓪ ꓠꓲꓹ ꓒꓳꓹ ꓓꓳ ꓫꓵ ꓮꓸ ꓠꓽ ꓘꓰꓽ ꓕꓲ ꓒꓴ ꓘꓰꓽ ꓡ ꓔ ꓠꓴ ꓪꓽ ꓙꓽ ꓟꓶ ꓢꓴ꓾ ꓙꓽ ꓟꓶ ꓢꓴ꓾ ꓙꓽ ꓟꓶ ꓢꓴ꓿ ꓟꓶ ꓟꓶ ꓠꓲꓹ ꓒꓳꓹ ꓓꓳ ꓫꓵ ꓕꓲ ꓫꓵ ꓙꓳ ꓕꓽ ꓡꓰ ꓤ ꓢꓲ ꓟ ꓛꓬ ꓬꓲ ꓢꓲ ꓟꓲ ꓑꓶ ꓢꓲ ꓔꓶ ꓣꓳ ꓟ ꓕꓲ ꓗꓪ ꓕꓽ ꓙꓽ ꓡꓰ ꓗꓪ ꓙꓽ ꓡꓰ ꓕꓽ ꓙꓽ ꓡꓰ ꓠꓲꓹ ꓒꓳꓹ ꓠꓲꓹ ꓟ ꓔ ꓮꓸ ꓫꓵ ꓞꓲ ꓠꓴ ꓡꓰ ꓟ ꓢꓲ ꓥꓳ ꓡꓰ ꓕꓲ ꓦꓲ ꓟ ꓗꓪ ꓫꓵ ꓞꓲ ꓠꓴ ꓡꓰ ꓟ ꓢꓲ ꓠꓲ ꓞꓹ ꓟ ꓘꓰꓻ ꓡꓰ ꓟ ꓣꓳ ꓕꓲ ꓡꓰ ꓐꓯ ꓡꓰ ꓠꓲꓹ ꓒꓳꓹ ꓓꓻ ꓓꓴ ꓟ ꓔꓯ ꓣꓳ ꓘꓶꓸ ꓠꓲꓹ ꓒꓳꓹ ꓓꓻ ꓥꓳ ꓡꓰ ꓠꓴ ꓪꓽ ꓜꓴ ꓟ ꓠꓲꓹ ꓒꓳꓹ ꓓꓻ ꓮꓽ ꓘꓶꓸ ꓠꓲꓹ ꓒꓳꓹ ꓓꓻ ꓠꓲꓹ ꓒꓳꓹ ꓓꓻ ꓓꓴ ꓟ ꓙꓳ ꓓꓴ ꓟ ꓗꓪ ꓟ ꓠꓲꓹ ꓒꓳꓹ ꓠꓽ ꓟ ꓠꓽ ꓣꓳ ꓠꓲꓹ ꓬꓰ ꓠ ꓔ ꓣꓳ ꓠꓲꓹ ꓢꓲꓽ ꓫꓬ ꓠ ꓔ ꓥꓳ ꓡꓰ ꓠꓲꓹ ꓒꓳꓹ ꓟ ꓠꓲꓹ ꓜꓳ ꓟ ꓔꓯ ꓟꓳ ꓣꓳ ꓪꓴ-ꓢ ꓐꓯ ꓘꓶ ꓗꓪ ꓐꓰ ꓙꓻ ꓡꓯꓽ ꓘꓳ ꓠꓲꓹ ꓫꓵ ꓡꓳ꓿ ꓮ ꓡ 10 ꓘꓶꓽ 11 ꓘꓶꓽ ꓛꓲ ꓥ ꓮꓽ ꓟꓬꓹ ꓙꓳ ꓟ ꓗꓪ ꓐꓰ ꓮ ꓔꓲꓸ ꓤ ꓪꓴꓸ ꓡꓰ ꓙꓻ ꓡꓯꓽ ꓘꓳ ꓠꓲꓹ ꓫꓵ ꓙꓵꓽ ꓗ ꓐꓯ ꓟꓸ ꓕꓳ ꓶ 25 ꓕꓱ 16 ꓝꓲ꓿ ꓮ ꓡꓲꓳ ꓐꓯ ꓠꓬ ꓬꓲ ꓧꓪꓽ ꓧꓪꓽ ꓠꓴ ꓪꓽ ꓪꓴ-ꓢ ꓠꓽ ꓖꓳꓼ ꓠꓲꓹ ꓡꓰ ꓠꓬꓲꓽ ꓫꓵꓽ ꓬꓰ ꓢꓴ ꓔꓯ ꓮꓽ ꓘꓶꓸ ꓠꓲꓹ ꓜꓳˍ ꓡꓳ꓿ ꓟꓸ ꓟꓲ ꓕꓱ ꓕꓲ ꓝꓲꓸ ꓗꓪ ꓐꓰ ꓬꓲ ꓪꓴꓸ ꓓꓴ ꓣꓴ ꓠꓲꓹ ꓫꓵˍ ꓟ ꓠꓬ ꓪꓴ-ꓢ ꓠꓲꓹ ꓒꓳꓹ ꓟ ꓐꓰ ꓠꓲꓹ ꓜꓳˍ ꓟ ꓟꓸ ꓟꓲ ꓬꓲ ꓪꓴꓸ ꓓꓴ ꓣꓴ ꓠꓲꓹ ꓫꓵˍ꓿ ꓬꓲ ꓧꓪꓽ ꓧꓪꓽ ꓣꓳ ꓪꓴ-ꓢ ꓠꓲꓹ ꓜꓳˍ ꓟ ꓠꓽ ꓮꓸ ꓫꓵ ꓐꓯ ꓕꓽ ꓠꓽ ꓠꓲ ꓠꓲꓹ ꓖꓳꓼ ꓖꓳꓼ ꓠꓲꓹ ꓣꓱꓽ ꓢꓲ ꓠꓬꓲꓽ ꓟꓳꓻ ꓠꓬꓲꓽ ꓫꓵꓽ ꓬꓰ ꓢꓴ ꓔꓯ ꓮꓽ ꓘꓶꓸ ꓠꓲꓹ ꓜꓳˍ ꓐꓯˍ ꓟ ꓥꓳ ꓡꓰ꓿ ꓠꓬꓲꓽ ꓟꓳꓻ ꓠꓬꓲꓽ ꓫꓵꓽ ꓬꓰ ꓢꓴ ꓔꓯ ꓮꓽ ꓘꓶꓸ ꓠꓲꓹ ꓜꓳˍ꓿ ꓣꓳ ꓞꓳ ꓤ ꓡꓰ ꓠꓲꓹ ꓜꓳˍ ꓞꓳ ꓤ ꓡꓰ ꓕꓲ ꓣꓳ ꓟ ꓢꓴ ꓔꓯ ꓕꓲ ꓫꓵꓽ ꓐꓯ ꓕꓲ ꓑꓹ ꓕꓲ ꓫꓵꓽ ꓐꓯˍ ꓟ ꓕꓲ ꓟ ꓔꓯ ꓕꓽ ꓠ ꓠꓹ ꓟ ꓥꓳ ꓡꓰ꓿ ꓕꓲ ꓟ ꓔꓯ ꓔ ꓟ ꓓ ꓕꓲ ꓟ ꓠꓽ ꓕꓲ ꓑꓹ ꓕꓲ ꓫꓵꓽ ꓕꓱ ꓫꓬ ꓠꓬꓲꓽ ꓟꓳꓻ ꓠꓬꓲꓽ ꓫꓵꓽ ꓬꓲ ꓠꓽ ꓠꓬꓲꓽ ꓒꓳꓹ ꓠꓬꓲꓽ ꓫꓵꓽ ꓕꓱ ꓗꓴꓸ ꓓꓳ ꓫꓬ ꓕꓲ ꓟ ꓔꓯ ꓛꓳꓽ ꓒꓯꓹ ꓕꓽ ꓬꓲꓼ ꓐꓯˍ ꓡꓰ ꓣꓳ ꓡꓰ꓿ ꓞꓳ ꓤ ꓡꓰ ꓡꓰ ꓐꓯˍ ꓡꓰ꓿ ꓞꓳ ꓤ ꓡꓰ ꓛꓳꓽ ꓒꓯꓹ ꓮꓽ ꓘꓶꓸ ꓟꓽ ꓙꓳ꓿ ꓠꓬꓲꓽ ꓟꓳꓻ ꓠꓬꓲꓽ ꓫꓵꓽ ꓬꓰ ꓢꓴ ꓔꓯ ꓠꓬꓲꓽ ꓔꓱꓹ ꓠꓬꓲꓽ ꓫꓵꓽ ꓬꓰ ꓢꓴ ꓔꓯ ꓞꓳ ꓤ ꓡꓰ ꓪꓽ ꓠꓲꓹ ꓟꓽ ꓫꓵꓽ ꓕꓲ ꓔ꓿ ꓕꓱ ꓡꓱ ꓔꓳꓸ ꓫꓵꓽ ꓖꓳ ꓠꓲꓹ ꓗꓪ ꓐꓰ ꓠꓲꓹ ꓟ ꓟ ꓖꓳ ꓪꓽ ꓢꓲ ꓠꓬꓲꓽ ꓒꓳꓹ ꓠꓬꓲꓽ ꓫꓵꓽ ꓐꓯ ꓢꓴ ꓔꓯ ꓪꓴ-ꓢ ꓘꓶꓸ ꓠꓲꓹ ꓜꓳˍ ꓙꓳ ꓠꓴ ꓪꓽ ꓜꓳˍ ꓡꓰ꓿ ꓣꓳ ꓞꓳ ꓤ ꓖꓶ ꓠꓲꓹ ꓜꓳˍ꓿ ꓞꓳ ꓤ ꓖꓶ ꓕꓱ ꓡꓱ ꓔꓳꓸ ꓫꓵꓽ ꓔꓯ ꓣꓳ ꓘꓶꓸ ꓠꓲꓹ ꓜꓳˍ꓿ ꓣꓳ ꓞꓳ ꓤ ꓣꓳ ꓠꓬꓲꓽ ꓟꓳꓻ ꓠꓬꓲꓽ ꓫꓵꓽ ꓟꓽ ꓗꓷ ꓡꓰ ꓠꓹ ꓟ ꓣꓳ ꓔꓯ ꓞꓳ ꓤ ꓟꓽ ꓠꓲꓹ ꓜꓳ ꓡ ꓠꓹ ꓟ ꓪꓴ-ꓢ ꓟꓽ ꓠꓲꓹ ꓜꓳ ꓡ ꓠꓹ ꓟ ꓣꓳ ꓢꓯꓼ ꓕꓵꓼ ꓡꓯ꓿ ꓪꓴ-ꓢ ꓐꓯ ꓘꓶ ꓠꓲꓹ ꓟ ꓠꓯꓸꓼ ꓗꓪ ꓗꓷ ꓔ ꓢꓲ ꓔꓱꓹ ꓔꓱꓹ ꓪꓴ-ꓢ ꓠꓲꓹ ꓡꓶꓽ ꓔꓯ ꓣꓳ ꓛꓳ ꓡꓯ꓿ ꓕꓲ ꓘꓶꓽ ꓠꓬꓲ ꓘꓶꓽ ꓥꓳꓽ ꓙꓲ ꓕꓳ ꓶ 11 ꓕꓱ 1 ꓝꓲ ꓟꓽ ꓧꓪꓹ ꓟ ꓞꓰꓻ ꓓꓴ ꓣꓱꓽ ꓢꓴ ꓔꓯ ꓬꓲ ꓧꓳꓽ ꓧꓪꓽ ꓠꓲꓹ ꓜꓳˍ ꓡꓳ꓿ ꓧꓪꓹ ꓟ ꓞꓰꓻ ꓡꓳ ꓣꓱꓽ ꓢꓴ ꓔꓯ ꓠꓽ ꓬꓲ ꓗꓹ ꓛꓲˍ ꓡꓳ꓿ ꓕꓱ ꓡꓱ ꓐꓯꓳ꓿ ꓪꓴꓽ ꓢꓲ ꓪꓴꓽ ꓢꓲ ꓶꓻ ꓡꓯꓼ ꓬꓰ ꓢꓴ ꓥ ꓠꓬꓲ ꓶꓻ ꓡꓯꓼ ꓶꓻ ꓟꓲ ꓬꓰ ꓢꓴ ꓮꓽ ꓟꓬꓹ ꓫꓵꓽ ꓗꓪ ꓟꓽ ꓧꓪꓹ ꓟ ꓞꓰꓻ ꓓꓴ ꓞꓰꓻ ꓓꓴ ꓟ ꓮꓽ ꓟꓯꓹ ꓚ ꓪꓳꓸ ꓫꓵꓽ ꓕꓲ ꓫꓵꓽ꓾ ꓮꓸ ꓔꓯ ꓚ ꓪꓳꓸ ꓫꓵꓽ ꓕꓲ ꓫꓵꓽ꓾ ꓟꓽ ꓧꓪꓹ ꓟ ꓞꓰꓻ ꓓꓴ ꓣꓱꓽ ꓢꓴ ꓔꓯ ꓖꓶ ꓬꓲ ꓧꓳꓽ ꓧꓪꓽ ꓠꓲꓹ ꓜꓳˍ ꓙꓳ꓿ ꓕꓲ ꓣꓳ ꓟ ꓚ ꓕꓽ ꓪꓯꓼ ꓡꓰ ꓟ ꓕꓲ ꓣꓳ ꓟ ꓚ ꓕꓲ ꓠꓶꓸ ꓕꓲ ꓠꓶꓸ ꓖꓴ ꓡ ꓟ ꓬꓲ ꓗꓲ ꓡꓳ ꓟ ꓡꓰ ꓟꓽ ꓐꓬ꓾ ꓬꓲ ꓞꓰꓻ ꓓꓴ ꓟ ꓡꓰ ꓞꓶꓻ ꓡꓳ ꓡꓰ ꓟꓽ ꓐꓬ꓾ ꓕꓲ ꓟ ꓚ ꓕꓽ ꓪꓯꓼ ꓡꓰ ꓖꓳ ꓟ ꓚ ꓢꓲ ꓒ ꓐꓲ ꓬꓲ ꓓꓰꓽ ꓢ ꓡꓰ ꓮꓽ ꓟꓯꓹ ꓖꓴ ꓡ ꓕꓱ ꓟ ꓗꓪ ꓢꓲ ꓪꓽ ꓣꓳ ꓫꓵꓽ꓿ ꓪꓴꓸ ꓟ ꓞꓳ ꓤ ꓡꓰ ꓗꓹ ꓛꓲ꓾ ꓪꓴ-ꓢ ꓡꓰ ꓗꓹ ꓛꓲ꓿ ꓠꓴ ꓪꓴꓸ ꓡꓰ ꓟꓽ ꓔ꓾ ꓪꓴꓸ ꓡꓰ ꓟꓽ ꓔ꓿ ꓥ ꓖꓳ ꓡꓱ ꓔ ꓟ꓾ ꓪꓴꓸ ꓡꓰ ꓔ ꓟ ꓣꓳ ꓙꓲ ꓢꓴ ꓔ ꓟ ꓣꓳ ꓙꓲ ꓢꓴ ꓔ ꓪ ꓡꓰ ꓪꓴ-ꓢ ꓪ ꓜꓲ ꓠꓲꓹ ꓜꓳ ꓙꓳ ꓠꓬꓲ ꓟꓳꓸ ꓠꓬꓲ ꓫꓵ ꓟ ꓞꓰꓻ ꓓꓴ ꓟꓽ ꓙꓲ ꓫꓵ꓾ ꓞꓰꓻ ꓓꓴ ꓟꓽ ꓧꓪꓹ ꓟ ꓞꓰꓻ ꓓꓴ ꓣꓱꓽ ꓢꓴ ꓔꓯ ꓪꓴ-ꓢ ꓮꓽ ꓘꓶꓸ ꓠꓲꓹ ꓜꓳ ꓥ ꓕꓱ ꓡꓱ ꓐꓯˍ꓿ ꓣꓳ ꓪꓴꓸ ꓡꓰ ꓟꓽ ꓗꓷ ꓡꓰ ꓠꓹ ꓟ ꓣꓳ ꓔꓯ ꓪꓴ-ꓢ ꓟꓽ ꓠꓲꓹ ꓜꓳ ꓡ ꓠꓹ ꓟ ꓣꓳ ꓠꓬꓲ ꓒꓳꓹ ꓠꓬꓲ ꓫꓵ ꓠꓲꓹ ꓟ ꓕꓽ ꓗꓷ ꓡꓰ ꓝꓲ꓿ ꓪꓴꓸ ꓟ ꓠꓬꓲ ꓘꓶꓽ ꓥꓳ꓿ ꓢ ꓘꓶꓽ ꓕꓲ ꓧꓶ ꓥꓳ ꓙꓳ ꓕꓳ ꓶ 12 ꓕꓱ 22 ꓝꓲ ꓗꓷ ꓟ ꓡ ꓛꓴ ꓔꓯ ꓬꓲ ꓧꓳꓽ ꓧꓪꓽ ꓠꓲꓹ ꓜꓳˍ ꓡꓳ꓿ ꓦ ꓡꓱ ꓐꓳˍ ꓟ ꓟꓲꓽ ꓬꓰ ꓢꓴ ꓔꓯ ꓠꓽ ꓢꓲ ꓒꓽ ꓠꓲꓹ ꓒꓴˍ ꓡꓳ꓿ ꓕꓱ ꓗꓷ ꓟ ꓡ ꓛꓴ ꓔꓯ ꓖꓶ ꓬꓲ ꓧꓳꓽ ꓧꓪꓽ ꓠꓲꓹ ꓜꓳˍ ꓙꓳ꓿ ꓪꓴ-ꓢ ꓠꓲꓹ ꓜꓳˍ ꓙꓳ꓿ ꓣꓳ ꓖꓶ ꓠꓲꓹ ꓜꓳˍ ꓥꓳ꓿ ꓕꓲ ꓣꓳ ꓟꓶ ꓟꓶ ꓗꓷ ꓗꓴ ꓓꓳ ꓫꓬꓼ ꓠꓴ ꓕꓲ ꓣꓳ ꓟ ꓔꓯ ꓚ ꓡꓰ ꓕꓽ ꓚ ꓠꓯ ꓕꓲ ꓣꓳ ꓟꓶ ꓟꓶ ꓗꓷ ꓗꓴ ꓓꓳ ꓟꓶ ꓔꓯ ꓕꓽ ꓛꓳ ꓒꓯꓹ ꓕꓽ ꓬꓲ ꓡꓯ꓿ ꓣꓳ ꓕꓱ ꓡꓱ ꓐꓯˍ ꓟ ꓥ꓿ ꓣꓳ ꓡꓰ ꓐꓯˍ ꓠꓴ ꓪꓴꓸ ꓡꓰ ꓟ ꓐꓯ ꓐꓯˍ ꓥꓳ꓿ ꓪꓴꓸ ꓟ ꓡꓰ ꓐꓰ ꓗꓷ ꓟ ꓡ ꓛꓴ ꓔꓯ ꓪꓴ-ꓢ ꓗꓷ ꓠꓲꓹ ꓜꓳˍ ꓙꓳ ꓟ ꓪꓴ-ꓢ ꓡꓰ ꓟꓽ ꓠꓲꓹ ꓜꓳ ꓡ ꓠꓹ ꓟ ꓣꓳ ꓡ ꓛꓲ ꓔꓯ ꓙꓵꓽ ꓢꓲ ꓠꓬꓲ ꓟꓽ ꓗꓷ ꓗꓷ ꓔꓱꓹ ꓔꓱꓹ ꓪꓴ-ꓢ ꓐꓯ ꓘꓶ ꓗꓪ ꓙꓳˍ ꓟ ꓡꓰ ꓐꓰ ꓥ ꓠꓬꓲ ꓥ ꓟꓽ ꓥ ꓠꓬꓲ ꓟꓽ ꓥ ꓕꓱ ꓪ ꓠꓹ ꓟ ꓠꓬꓲ ꓟꓲ ꓪꓴ-ꓢ ꓐꓯ ꓘꓶ ꓕꓲ ꓟ ꓐꓯ ꓙ ꓟ ꓗꓪ ꓚꓳ ꓣꓳ ꓠꓬ ꓗꓷ ꓟ ꓡ ꓛꓴ ꓕꓽ ꓣꓱꓽ ꓡꓯ꓾ ꓠꓲꓹ ꓔꓱꓹ ꓠꓲꓹ ꓓꓰꓺˍ ꓟ ꓡ ꓛꓴ ꓣꓱꓽ ꓡꓯ꓾ ꓦ ꓡꓱ ꓐꓳˍ ꓟ ꓟꓲꓽ ꓬꓰ ꓢꓴ ꓣꓳ ꓡꓰ ꓬꓰ ꓡꓯ꓾ ꓦ ꓡꓱ ꓐꓳˍ ꓟ ꓟꓲꓽ ꓬꓰ ꓢꓴ ꓔꓯ ꓠꓽ ꓪꓴ-ꓢ ꓠꓲꓹ ꓒꓴˍ ꓥ ꓕꓱ ꓡꓱ ꓐꓯˍ꓿ ꓥꓪ ꓢ ꓘꓶꓽ ꓡꓲ ꓘꓶꓽ ꓥꓳ ꓙꓳ ꓕꓳ ꓶ 28 ꓕꓱ 9 ꓝꓲ ꓙꓵꓽ ꓗ ꓟꓽ ꓒꓵꓽ ꓛꓳ ꓢꓴ ꓪꓽ ꓘꓴ ꓘꓶꓽ ꓔꓯ ꓬꓲ ꓧꓳꓽ ꓧꓪꓽ ꓠꓲꓹ ꓜꓳˍ ꓡꓳ ꓕꓱ꓿ ꓪꓴ-ꓢ ꓠꓲꓹ ꓡꓶꓽ ꓔꓯ ꓟꓽ ꓛꓳ ꓢꓲ ꓪꓴ-ꓢ ꓔꓯ ꓠꓽ ꓓꓰꓽ ꓗꓴˍ ꓟ ꓓꓰꓽ ꓗꓴˍ ꓟ ꓪꓴ-ꓢ ꓔꓯ ꓠꓽ ꓪꓽ ꓘꓴ ꓗꓴ ꓪꓽ ꓘꓴ ꓗꓴ ꓪꓴ-ꓢ ꓠꓲꓹ ꓡꓶꓽ ꓔꓯ ꓠꓽ ꓟꓽ ꓛꓳ꓿ ꓕꓱ ꓡꓱ ꓣꓱꓽ ꓫꓵ ꓔꓯ ꓪꓴ-ꓢ ꓟꓽ ꓓ ꓔꓳ ꓐꓯˍ ꓟ ꓥ꓿ ꓪꓴ-ꓢ ꓘꓶꓸ ꓠꓲꓹ ꓜꓳˍ ꓙꓳ꓿ ꓪꓴ-ꓢ ꓐꓯ ꓘꓶ ꓔꓯ ꓟꓽ ꓒꓵꓽ ꓛꓳ ꓢꓲ ꓪꓽ ꓘꓴ ꓢꓴ ꓔꓯ ꓶꓼ ꓓꓰꓽ ꓪꓽ ꓘꓴ ꓘꓶꓽ ꓔꓯ ꓪꓴ-ꓢ ꓘꓶꓸ ꓠꓲꓹ ꓜꓳˍ ꓥ꓿ ꓬꓲ ꓧꓳꓽ ꓧꓪꓽ ꓘꓶꓸ ꓠꓲꓹ ꓜꓳˍ ꓥ ꓐꓯˍ꓿ ꓖꓳ ꓟ ꓑꓶꓸ ꓓꓴ ꓬꓳ-ꓠ ꓕꓲ ꓠꓬꓲ ꓕꓲ ꓠꓬꓲ ꓢꓲ ꓒꓽ ꓠꓯꓸꓼ ꓗꓪ ꓪꓴ-ꓢ ꓠꓲꓹ ꓡꓶꓽ ꓔꓯ ꓛꓳ ꓢꓲ ꓪꓴ-ꓢ ꓔꓯ ꓶꓼ ꓓꓲꓽ ꓪꓽ ꓘꓴˍ ꓟ ꓗꓪ ꓪꓴ-ꓢ ꓠꓲ ꓟꓽ ꓠꓲꓹ ꓜꓳ ꓡ ꓠꓹ ꓟ ꓣꓳ ꓪꓽ ꓘꓴ ꓘꓶꓽ ꓔꓯ ꓪꓴ-ꓢ ꓓꓽ ꓔꓳꓹ ꓖꓶ ꓡ ꓠꓹ ꓟ ꓪꓴ-ꓢ ꓠꓲꓹ ꓡꓶꓽ ꓔꓯ ꓛꓳ ꓡꓯ꓾ ꓪꓴ-ꓢ ꓙꓵꓽ ꓗ ꓪꓴ-ꓢ ꓐꓯ ꓘꓶ ꓔꓯ ꓒꓵꓽ ꓛꓳ ꓡꓯ ꓐꓯ ꓓꓴ ꓟ꓿ ꓳ ꓟ ꓠꓽ ꓠꓲ ꓡꓲ ꓘꓶꓽ ꓕꓲ ꓘꓶꓽ ꓟ ꓥꓪ ꓘꓶꓽ ꓕꓲ ꓘꓶꓽ ꓥꓳ ꓙꓳ ꓕꓳ 15 ꓔꓱ 8 ꓝꓲ ꓞꓳ ꓥꓶ ꓐꓴ ꓢꓰꓼ ꓔꓲ ꓓꓴ ꓔꓯ ꓬꓲ ꓧꓳꓽ ꓧꓪ ꓠꓲꓹ ꓒꓴˍ ꓡꓳ꓿ ꓔꓱꓹ ꓜꓳꓽ ꓢꓴ ꓪꓽ ꓘꓴ ꓘꓶꓽ ꓔꓯ ꓠꓽ ꓬꓲ ꓗꓹ ꓛꓲˍ ꓡꓳ ꓕꓯ ꓥꓶˍ ꓟ ꓟꓲꓽ ꓬꓰ ꓢꓲ ꓠꓬꓲ ꓥꓶˍ ꓟ ꓡ ꓞꓳ ꓐꓴ ꓪꓽ ꓘꓴ ꓘꓶꓽ ꓔꓯ ꓪꓴ-ꓢ ꓠꓲꓹ ꓜꓳˍ ꓡꓳ꓿ ꓥꓶˍ ꓞꓳ ꓥꓶ ꓐꓴ ꓔꓲ ꓖꓶ ꓡꓲ ꓖꓶˍ ꓟ ꓔꓯ ꓬꓲ ꓧꓳꓽ ꓧꓪ ꓠꓲꓹ ꓒꓴˍ ꓐꓯˍ ꓟ ꓟꓽ ꓘꓴ ꓣꓴ ꓐꓯˍ ꓟ ꓠꓲꓹ ꓒꓴˍ ꓙꓳ꓿ ꓠꓬꓲ ꓟꓲ ꓣꓳ ꓔꓲ ꓖꓶ ꓡꓲ ꓖꓶ ꓔꓬ ꓟ ꓔꓯ ꓪꓴ-ꓢ ꓡꓰ ꓠꓲꓹ ꓒꓴ ꓓꓴ ꓟꓽ ꓚꓬ ꓡ ꓠꓹ ꓟ ꓣꓳ ꓔꓲ ꓖꓶ ꓡꓲ ꓖꓶˍ ꓟ ꓙꓵ ꓔꓯ ꓣꓳ ꓪꓽ ꓘꓴ ꓘꓶꓽ ꓙꓵ ꓔꓯ ꓪꓴ-ꓢ ꓡꓰ ꓓꓽ ꓔꓳꓹ ꓘꓳ ꓣꓴ ꓖꓶ ꓡ ꓠꓹ ꓟ ꓠꓽ ꓣꓳ ꓠꓽ ꓪꓴ-ꓢ ꓠꓲꓹ ꓡꓶꓽ ꓔꓯ ꓛꓳ ꓠ ꓗꓹ ꓡꓳ꓿ ꓪꓴ-ꓢ ꓐꓯ ꓘꓶ ꓔꓯ ꓛꓳ ꓠ ꓗꓹ ꓡꓳ꓿ ꓖꓳ ꓕꓯ ꓢꓲ ꓣꓳ ꓪꓽ ꓘꓴ ꓘꓶꓽ ꓠꓽ ꓪꓴ-ꓢ ꓗꓹ ꓛꓲ ꓓꓴ ꓒꓬꓱꓼ ꓡ ꓥꓳ ꓐꓯ ꓠꓴ ꓟ ꓥꓪ ꓘꓶꓽ ꓛꓳ ꓘꓶꓽ ꓕꓲ ꓘꓶꓽ ꓗꓪ ꓟꓴꓽ ꓖꓪ ꓕꓳ 5 ꓕꓱ 5 ꓝꓲ ꓘꓶꓽ ꓘꓹ ꓢꓴ ꓔꓯ ꓠꓴ ꓜꓲꓽ ꓟꓽ ꓘꓴ꓿ ꓥꓶˍ ꓟ ꓟꓲꓽ ꓬꓰ ꓢꓴ ꓮꓽ ꓙꓵ ꓔꓯ ꓠꓴ ꓠꓲꓹ ꓜꓳˍ ꓡꓳ꓿ ꓘꓶꓽ ꓘꓹ ꓠꓲꓹ ꓘꓹ ꓟ ꓠꓲꓹ ꓟ ꓣꓱꓽ ꓢꓲ ꓥꓶˍ ꓟ ꓟꓲꓽ ꓬꓰ ꓢꓴ ꓔꓯ ꓠꓽ ꓪꓴ-ꓢ ꓘꓶꓸ ꓠꓲꓹ ꓜꓳˍ ꓕꓱ ꓡꓱ ꓐꓯˍ ꓥꓳ ꓡꓰ꓿ ꓘꓶꓽ ꓘꓹ ꓠꓲꓹ ꓘꓹ ꓟ ꓣꓱꓽ ꓢꓲ ꓠꓲ ꓘꓶꓽ ꓘꓹ ꓘꓹ ꓬꓲ ꓓꓻ ꓓꓻ ꓥ ꓥ ꓥ ꓥ ꓬꓰˍ ꓟ ꓜꓳꓽ ꓠꓴ ꓬꓰˍ ꓟ ꓟꓽ ꓜꓳꓽ ꓐꓯ ꓢꓲ ꓘꓶꓽ ꓘꓹ ꓘꓹ ꓥꓶˍ ꓟ ꓟꓲꓽ ꓬꓰ ꓢꓴ ꓮꓽ ꓙꓵ ꓔꓯ ꓪꓴ-ꓢ ꓠꓲꓹ ꓜꓳˍ ꓡꓳ ꓕꓱ ꓡꓱ ꓐꓯˍ ꓟ꓿ ꓠꓬꓲ ꓟꓲ ꓣꓳ ꓟꓲꓽ ꓬꓰ ꓔꓬ ꓟ ꓕꓲ ꓫꓵꓽ ꓡꓰ ꓕꓲ ꓫꓵꓽ ꓪꓴ-ꓢ ꓟꓲꓽ ꓗꓪ ꓬꓰˍ ꓡ꓾ ꓫꓱꓸ ꓤ ꓟꓲꓽ ꓗꓪ ꓬꓰˍ ꓡ꓾ ꓙꓲˍ ꓟ ꓟꓲꓽ ꓗꓪ ꓬꓰˍ ꓡ꓾ ꓕꓲ ꓣꓳ ꓛꓳꓽ ꓕꓲ ꓣꓳ ꓬꓲꓻ ꓙ ꓡꓯꓽ ꓘꓳˍ ꓟ ꓥ ꓡ꓿ ꓘꓶꓽ ꓘꓹ ꓠꓲꓹ ꓘꓹ ꓢꓲ ꓠꓬꓲ ꓥ ꓟꓽ ꓐ ꓠꓬꓲ ꓟꓽ ꓓ꓾ ꓥ ꓟꓽ ꓬꓰ ꓠꓬꓲ ꓟꓽ ꓓ꓿ ꓘꓶꓽ ꓘꓹ ꓠꓲꓹ ꓘꓹ ꓟ ꓗꓪ ꓐꓰ ꓬꓰˍ ꓠꓬ꓾ ꓘꓶꓽ ꓘꓹ ꓠꓲꓹ ꓘꓹ ꓟ ꓗꓪ ꓐꓰ ꓣꓱꓽ ꓙˍ ꓠꓬ꓾ ꓘꓶꓽ ꓘꓹ ꓠꓲꓹ ꓘꓹ ꓟ ꓗꓪ ꓐꓰ ꓫꓱꓸ ꓤ ꓟꓲꓽ ꓬꓰˍ ꓠꓬ ꓪꓴ-ꓢ ꓠꓲꓹ ꓜꓳ ꓓꓴ ꓒꓬꓱꓼ ꓡ ꓥ꓿ ꓪꓴ-ꓢ ꓠꓲꓹ ꓜꓳ ꓓꓴ ꓟꓽ ꓒꓬꓱꓼ ꓡ ꓠꓹ ꓟ ꓣꓳ ꓠꓽ ꓠꓲ ꓔꓱꓹ ꓔꓱꓹ ꓠꓲꓹ ꓔꓱꓹ ꓠꓲꓹ ꓓꓰꓽˍ ꓟ ꓗꓪ ꓐꓰ ꓙꓲˍ ꓟ ꓟꓲꓽ ꓬꓰ ꓡꓯ꓿ ꓖꓳ ꓕꓯ ꓠꓽ ꓣꓳ ꓬꓰˍ ꓟ ꓙꓵ ꓪꓴ-ꓢ ꓘꓳ ꓣꓴ ꓖꓶ ꓡ ꓥꓳ ꓐꓯˍ ꓟ ꓔꓯ ꓟꓳ꓿ ꓛꓳ ꓘꓶꓽ ꓫꓵꓻ ꓘꓶꓻ ꓕꓲ ꓘꓶꓽ ꓟꓴꓽ ꓖꓪ ꓕꓳ ꓶ 5 ꓕꓱ 6 ꓝꓲ ꓗꓶꓸ ꓥꓳꓽ ꓫꓸ ꓕꓱ ꓢꓴ ꓔꓯ ꓠꓴ ꓡꓰ ꓟꓶꓽ ꓬꓰ ꓝꓲˍ ꓥꓳ꓿ ꓞꓳ ꓤ ꓢꓰꓼ ꓢꓴˍ ꓐꓰ ꓠꓲꓹ ꓖꓳꓼ ꓢꓴ ꓔꓯˍ ꓟꓲ ꓬꓲ ꓧꓳꓽ ꓧꓪ ꓠꓴ ꓠꓲꓹ ꓜꓳˍ ꓡꓳ꓿ ꓗꓶꓸ ꓥꓳꓽ ꓫꓸ ꓕꓱ ꓢꓴ ꓔꓯ ꓞꓳ ꓤ ꓢꓰꓼ ꓢꓴ ꓔꓯ ꓠꓲꓹ ꓖꓳꓼ ꓥꓳꓽ ꓠꓲꓹ ꓖꓳꓼ ꓢꓴ ꓔꓯ ꓢꓴ ꓔꓯ ꓟꓶꓽ ꓬꓰ ꓝꓲ ꓠꓹ ꓟ ꓖꓳꓼ ꓢꓴ ꓔꓯ ꓢꓴ ꓔꓯ ꓐꓬ ꓡꓰ ꓝꓲ ꓠꓹ ꓟ ꓖꓳꓼ ꓢꓴ ꓔꓯ ꓖꓳꓼ ꓠꓲꓹ ꓣꓱꓽ ꓢꓴ ꓔꓯ ꓪꓴ-ꓢ ꓬꓲ ꓧꓳꓽ ꓧꓪ ꓠꓲꓹ ꓜꓳˍ ꓡꓳ꓿ ꓘꓶꓸ ꓠꓲꓹ ꓜꓳˍ ꓐꓯˍ ꓟ ꓠꓬꓲ ꓟꓲ ꓣꓳ ꓕꓲ ꓣꓳ ꓡꓰ ꓕꓲ ꓣꓳ ꓠꓯꓸꓼ ꓗꓪ ꓖꓳ ꓠꓲꓹ ꓠꓲꓹ ꓟ ꓕꓽ ꓙꓳ ꓝꓲ꓿ ꓪꓴ-ꓢ ꓠꓲꓹ ꓜꓳ ꓡ ꓠꓹ ꓟ ꓠꓲꓹ ꓖꓪ ꓟ ꓠꓲꓹ ꓟ ꓢꓴ ꓔꓯ ꓐꓬ ꓡꓰ ꓝꓲ ꓠꓹ ꓟ ꓢꓴ ꓔꓯ ꓠꓻ ꓡꓰ ꓝꓲ ꓠꓹ ꓟ ꓠꓲꓹ ꓖꓪ ꓟ ꓠꓲꓹ ꓟ ꓣꓳ ꓠꓯꓸꓼ ꓗꓪ ꓕꓽ ꓙꓳ ꓝꓲ꓿ ꓕꓱ ꓡꓱ ꓙꓳˍ ꓠꓬ ꓪꓴ-ꓢ ꓮꓽ ꓘꓶꓸ ꓠꓲꓹ ꓜꓳ ꓢꓲ ꓠꓬꓲ ꓣꓳ ꓬꓰˍ ꓟ ꓮꓽ ꓙꓵ ꓥ ꓟꓲ ꓪꓴ-ꓢ ꓟꓽ ꓘꓴ ꓡꓰꓳ꓿ ꓖꓳ ꓟ ꓑꓶꓸ ꓓꓴ ꓣꓳ ꓗꓶꓸ ꓥꓳꓽ ꓟꓽ ꓫꓸ ꓕꓱ ꓪ ꓡꓰ ꓠꓹ ꓟ ꓔꓱꓹ ꓥꓳꓽ ꓫꓸ ꓕꓱ ꓪ ꓡꓰ ꓠꓹ ꓟ ꓖꓳꓼ ꓠꓲꓹ ꓟꓽ ꓣꓱꓽ ꓠꓹ ꓟ ꓣꓳ ꓢꓯꓼ ꓕꓴ ꓡꓯ ꓐꓯ ꓠꓴ ꓟ ꓫꓵꓽ ꓘꓶꓽ ꓦꓲ ꓘꓶꓽ ꓕꓲ ꓘꓶꓽ ꓡꓴꓽ ꓘꓹ ꓕꓳ ꓶ 6 ꓕꓱ 15 ꓝꓲ ꓬꓰ-ꓢꓴ ꓡꓰ ꓬꓲ ꓪꓽ ꓔꓯ ꓠꓴ ꓪꓽ ꓠꓬ ꓞꓳ ꓤ ꓟꓲꓽ ꓙꓬ ꓗꓪ ꓚꓲ ꓛꓬ ꓠꓽ ꓔꓱꓹ ꓜꓳꓽ ꓢꓴ ꓥ ꓟ ꓟꓳꓸ ꓖꓶ ꓢꓴ ꓐꓴ ꓥꓴ꓿ ꓖꓳ ꓡꓱ ꓥ ꓟꓲ ꓠꓴ ꓪꓽ ꓠꓲꓹ ꓟ ꓔꓯ ꓪꓴ-ꓢ ꓢꓷꓸˍ ꓡꓳ꓿ ꓞꓳ ꓤ ꓡꓰ ꓓꓳꓹ ꓟꓴ ꓡ ꓟ ꓠꓬ ꓪꓴ-ꓢ ꓒꓬꓱꓽ ꓕꓯ ꓗꓪ ꓠꓲꓹ ꓒꓳꓹ ꓓꓴ ꓥ ꓡꓳ꓿ ꓕꓯ ꓒ-ꓡꓲ-ꓢꓷ ꓪꓴꓸ ꓕꓲ ꓜꓴ ꓔꓯ ꓐꓯ ꓖꓴˍ ꓠꓴ ꓪꓽ ꓠꓽ ꓞꓳ ꓤ ꓟꓲꓽ ꓙꓬ ꓗꓪ ꓠꓽ ꓥ ꓪ ꓡꓰ ꓮꓽ ꓘꓶꓸ ꓜꓳꓽˍ ꓪ ꓡꓰ ꓐꓯˍ ꓮꓽ ꓘꓶꓸ ꓜꓳꓽˍ ꓪ ꓡꓰ ꓬꓰˍ ꓥꓳ ꓡꓰ ꓬꓲ ꓚꓬ ꓠꓴ ꓪꓽ ꓡꓰ ꓟꓽ ꓬꓰˍ ꓟ ꓠꓴ ꓪꓽ ꓠꓲꓹ ꓟ ꓟꓽ ꓔꓱꓹ꓿ ꓠꓴ ꓪꓽ ꓕꓱ ꓡꓱ ꓬꓰˍ ꓥ ꓟꓲ ꓠꓴ ꓪꓽ ꓠꓲꓹ ꓟ ꓔꓯ ꓟꓳꓻ ꓢꓴ ꓠꓽ ꓪꓴ-ꓢ ꓥ꓿ ꓠꓴ ꓪꓽ ꓠꓲꓹ ꓟ ꓔꓯ ꓟꓳꓻ ꓢꓴ ꓠꓽ ꓪꓴ-ꓢ ꓥ꓿ ꓠꓲꓹ ꓟ ꓔꓯ ꓢꓷꓸ ꓢꓴ ꓠꓽ ꓪꓴ-ꓢ ꓥ꓿ ꓞꓳ ꓤ ꓡꓰ ꓓꓳꓹ ꓟꓴ ꓡ ꓟ ꓠꓬ ꓪꓴ-ꓢ ꓒꓬꓱꓽ ꓕꓯ ꓗꓪ ꓠꓽ ꓠꓲꓹ ꓒꓳꓹ ꓓꓴ ꓥ ꓐꓯꓳ꓿ ꓕꓲ ꓣꓳ ꓕꓲ ꓣꓳ ꓠꓽ ꓮ ꓠꓽ ꓖꓳ ꓟꓽ ꓘꓶꓸ ꓓꓻ ꓟ ꓖꓳ ꓟꓽ ꓘꓶꓸ ꓬꓰ ꓗꓪ ꓟ ꓬꓲ ꓔꓯ ꓓꓳꓹ ꓟꓴ ꓡ ꓠꓽ ꓮꓸ ꓫꓵ ꓖꓶ ꓬꓲ ꓔꓲ ꓬꓰ ꓓꓰ ꓮꓸ ꓫꓵ ꓖꓶ ꓬꓲ ꓔꓲ ꓬꓰ ꓓꓰ ꓘꓶꓽ ꓘꓹ ꓘꓹ ꓥ ꓡꓲ ꓡꓲ ꓘꓶꓽ ꓘꓹ ꓟ ꓠꓲꓹ ꓟ ꓗꓪ ꓐꓰ ꓢꓴ ꓠꓲ ꓓꓳꓹ ꓟꓴ ꓡ ꓠꓽ ꓟ ꓢꓴ ꓠꓲ ꓠꓬꓲ ꓟꓴ ꓡ ꓠꓽ ꓟ ꓢꓴ ꓠꓲ ꓟꓲ ꓓꓳꓽ ꓖꓶ ꓡ ꓠꓽ ꓟ ꓢꓴ ꓠꓲ ꓢꓯꓼ ꓖꓶ ꓡ ꓠꓽ ꓟ ꓮꓽ ꓘꓶꓸ ꓬꓰ ꓔꓬ꓿ ꓕꓱ ꓡꓱ ꓫꓵꓽ ꓔꓯ ꓪꓴ-ꓢ ꓟꓲꓽ ꓙꓬ ꓗꓪ ꓠꓽ ꓪꓴ-ꓢ ꓟꓲꓽ ꓙꓬ ꓗꓪ ꓠꓽ ꓠꓲꓹ ꓒꓳꓹ ꓓꓴ ꓢ ꓖꓶ ꓙꓳ꓿ ꓣꓳ ꓕꓱ ꓡꓱ ꓓꓴꓽ ꓙꓽ ꓢꓲ ꓬꓰ ꓔꓬ꓿ ꓢꓴ ꓟꓳꓻ ꓡꓰ ꓝꓲ ꓠꓽ ꓟ ꓓꓰ ꓬꓰ ꓔꓬ꓿ ꓪꓴꓸ ꓕꓽ ꓠꓽ ꓢꓴ ꓠꓲ ꓟꓲ ꓓꓳꓽ ꓖꓶ ꓡ ꓥꓳ ꓐꓯ ꓠꓽ ꓪꓴ-ꓢ ꓟꓲꓽ ꓙꓬ ꓗꓪ ꓠꓽ ꓠꓲꓹ ꓒꓳꓹ ꓓꓴ ꓥ ꓙꓳ꓿ ꓪꓴ-ꓢ ꓟꓲꓽ ꓙꓬ ꓗꓪ ꓠꓲꓹ ꓒꓳꓹ ꓓꓴ ꓟꓽ ꓗꓷ ꓡꓰ ꓠꓽ ꓟ ꓣꓳ ꓬꓰˍ ꓟ ꓙꓲ ꓗꓪ ꓠꓽ ꓪꓴ-ꓢ ꓡꓰ ꓥ ꓪ ꓐꓯ ꓡ ꓠꓽ ꓟ ꓠꓲꓹ ꓟ ꓚꓰ ꓗꓪ ꓐꓰ ꓪꓴ-ꓢ ꓔꓯ ꓣꓱꓽ ꓙ ꓠꓽ ꓟ ꓠꓻ ꓐ ꓕꓲ ꓣꓳ ꓕꓱ ꓡꓱ ꓬꓰ ꓡꓯ꓿ ꓪꓴꓸ ꓟ ꓠꓬ ꓦꓲ ꓘꓶꓽ ꓕꓲ ꓘꓶꓽ ꓟ ꓥꓳ꓿ ꓗꓴꓸ ꓘꓶꓽ ꓕꓲ ꓘꓶꓽ ꓗꓪ ꓡꓱ ꓬꓲ ꓕꓳ ꓶ 18 ꓕꓱ 22 ꓝꓲ ꓜꓽ ꓛꓳ ꓜꓽ ꓦꓬꓼ ꓛꓳ ꓧꓪ ꓟꓽ ꓓ꓿ ꓖꓳ ꓡꓱ ꓬꓰˍ ꓟ ꓔꓯ ꓬꓲ ꓧꓪꓽ ꓧꓪꓽ ꓥꓪ ꓮꓽ ꓘꓶꓸ ꓠꓲꓹ ꓜꓳˍ ꓡꓳ꓿ ꓕꓯ ꓣꓳ-ꓟ ꓕꓳ ꓶ 1 ꓕꓱ 26 27 ꓗꓪ ꓖꓶ ꓙꓳ꓾ 1 ꓕꓲ-ꓟꓳ-ꓕꓲ ꓪꓴ ꓕꓳ ꓶ 1 ꓕꓱ 9 ꓝꓲ ꓗꓪ ꓖꓶ ꓙꓳ꓿ ꓞꓳ ꓤ ꓠꓽ ꓦꓲ ꓢꓲ ꓒꓽ ꓦꓲ ꓢꓲ ꓟ ꓤ ꓟꓶ ꓤ ꓤ ꓑꓸ ꓤ ꓪꓴ-ꓢ ꓡꓰ ꓚꓰꓼ ꓔ ꓟ ꓔꓯ ꓠꓲꓹ ꓘꓪ ꓟꓽ ꓫꓵ ꓢꓲ ꓠꓲꓹ ꓦꓬꓼ ꓟ ꓗꓪ ꓐꓰ ꓜꓽ ꓛꓳ ꓜꓽ ꓟꓶ ꓛꓳ ꓟꓶ ꓪꓴ-ꓢ ꓠꓲꓹ ꓡꓶꓽ ꓔꓯ ꓟꓽ ꓧꓳꓹ ꓦꓯꓸ ꓠꓲꓹ ꓙꓲˍ ꓟ ꓗꓪ ꓐꓰ ꓕꓱ ꓡꓱ ꓬꓰˍ ꓟ ꓔꓯ ꓪꓴ-ꓢ ꓘꓶꓸ ꓠꓲꓹ ꓜꓳˍ ꓙꓳ꓿ ꓜꓽ ꓛꓳ ꓜꓽ ꓦꓲ ꓛꓳ ꓧꓪ ꓟ ꓔꓯ ꓪꓴ-ꓢ ꓘꓶꓸ ꓠꓲꓹ ꓜꓳˍ꓿ ꓟꓶ ꓛꓳ ꓟꓶ ꓚꓲ ꓛꓬ ꓠꓲꓹ ꓫꓵˍ ꓟ ꓬꓰˍ ꓟ ꓮꓽ ꓙꓵ ꓔꓯ ꓪꓴ-ꓢ ꓮꓽ ꓘꓶꓸ ꓠꓲꓹ ꓜꓳˍ ꓥ ꓕꓱ ꓡꓱ ꓐꓯˍ꓿ ꓥꓪ ꓮꓽ ꓘꓶꓸ ꓠꓲꓹ ꓜꓳˍ ꓡꓳ ꓐꓯˍ꓿ ꓠꓬꓲ ꓟꓲ ꓣꓳ ꓡꓰ ꓮ ꓡꓲ ꓔꓬ ꓠꓴ ꓡꓳꓸ ꓟꓳˍ ꓟ ꓥ ꓡꓳꓸ ꓟꓳˍ ꓟ ꓠꓴ ꓕꓲ ꓒꓳꓹ ꓗꓪ ꓥ ꓕꓲ ꓒꓳꓹ ꓗꓪ ꓪꓴ-ꓢ ꓟꓲꓽ ꓙꓬ ꓗꓪ ꓟꓽ ꓧꓳ ꓧꓳ꓾ ꓪꓴ-ꓢ ꓝꓴ ꓔ ꓟ ꓔꓯ ꓟꓽ ꓧꓳ ꓧꓳ꓾ ꓪꓴ-ꓢ ꓝꓴ ꓔ ꓟ ꓔꓯ ꓡꓳ ꓔꓲ ꓢꓲ ꓠꓴ ꓠꓽ ꓠꓴ ꓕꓲ ꓚꓱꓹ ꓖꓼ ꓬꓰ꓾ ꓥ ꓠꓽ ꓥ ꓕꓲ ꓚꓱꓹ ꓖꓼ ꓬꓰ꓾ ꓠꓴ ꓠꓲꓹ ꓫꓵˍ ꓟ ꓡꓰ ꓐꓰ ꓦꓯꓸ ꓠꓲꓹ ꓙꓵꓽˍ ꓟ ꓗꓪ ꓐꓰ ꓜꓽ ꓛꓳꓽ ꓜꓽ ꓚꓲ ꓛꓬ ꓙꓳˍ ꓟ ꓔꓯ ꓠꓲꓹ ꓘꓪ ꓟꓽ ꓫꓵ꓾ ꓚꓲ ꓛꓬ ꓙꓳˍ ꓟ ꓔꓯ ꓚꓲ ꓛꓬ ꓔꓯ ꓝꓴ ꓗꓷ ꓔ ꓟ ꓠꓴ ꓤ ꓟꓶ ꓡꓯꓸ ꓕꓯ ꓡꓰ ꓝꓴ ꓔ ꓟ ꓔꓯ ꓡꓳ ꓗꓷ ꓔꓲ ꓢꓲ ꓠꓬꓲ ꓮ ꓡꓲ ꓬꓰ꓿ ꓠꓲꓹ ꓫꓵˍ ꓟ ꓡꓰ ꓐꓰ ꓦꓯꓸ ꓠꓲꓹ ꓙꓵꓽˍ ꓟ ꓗꓪ ꓐꓰ ꓦꓯ ꓛꓳ ꓧꓪ ꓢꓴ ꓕꓱ ꓡꓱ ꓫꓵꓽ ꓔꓯ ꓪꓴ-ꓢ ꓘꓶꓸ ꓠꓲꓹ ꓜꓳˍ ꓥ꓿ ꓤ ꓛꓳ ꓤ ꓦꓯ ꓛꓳ ꓧꓪ ꓢꓴ ꓔꓯ ꓘꓶꓸ ꓠꓲꓹ ꓜꓳˍ ꓥ꓿ ꓣꓳ ꓪꓴ-ꓢ ꓤ ꓠꓱ ꓠꓽ ꓕꓱ ꓡꓱ ꓬꓰ ꓓꓴ ꓟꓽ ꓥ꓿ ꓣꓳ ꓪꓴ-ꓢ ꓤ ꓠꓱ ꓠꓽ ꓪꓴ-ꓢ ꓡꓰ ꓝꓴ ꓔ ꓟ ꓡꓰ ꓐꓰ ꓝꓴ ꓔ ꓟ ꓠꓯꓸ ꓗꓪ ꓟꓽ ꓫꓵ ꓔ ꓑꓳꓸ ꓕꓲ ꓜꓶꓻ ꓡꓱꓸꓼ ꓠꓲꓹ ꓘꓪ ꓫꓵ ꓢꓲ ꓢꓯꓸ ꓔꓬ ꓠꓹ ꓟ ꓣꓳ ꓶ ꓥꓳ꓿ ꓖꓳ ꓡꓱ ꓬꓰ ꓢꓴ ꓔꓯ ꓪꓴ-ꓢ ꓠꓲꓹ ꓒ ꓥ꓿ ꓳ ꓟ ꓗꓴ ꓘꓶꓽ ꓪꓴ-ꓢ ꓠꓲꓹ ꓜꓳˍ ꓟ ꓐꓰ ꓠꓲꓹ ꓒꓳꓹˍ ꓟ ꓞꓲ ꓘꓶꓽ ꓕꓲ ꓘꓶꓽ ꓗꓪ ꓙꓵꓽ ꓗ ꓫꓵꓽ ꓕꓱ 25 26 ꓬꓲ ꓪꓽ ꓡꓰ ꓜꓰꓼ ꓔ ꓟ ꓠꓲꓽ ꓐꓬꓱꓽ ꓢꓲ ꓐꓬꓱꓽ ꓮꓽ ꓙꓵ ꓔꓯ ꓛꓴ ꓗꓷ꓾ ꓢꓲ ꓐꓬꓱꓽ ꓗꓪ ꓠꓷꓼ ꓔ ꓟ ꓒꓴˍ ꓐꓰ ꓫꓵꓻ ꓔꓯ ꓠꓲꓹ ꓦꓯꓸ ꓟꓽ ꓓ꓿ ꓖꓳ ꓟ ꓠꓬ ꓬꓲ ꓧꓳꓽ ꓧꓪꓽ ꓠꓲꓹ ꓒꓳꓽ ꓓꓴ ꓥ ꓠꓬꓲ ꓠꓴ ꓪꓽ ꓠꓲꓹ ꓦꓯꓸ ꓢꓲ ꓠꓴ ꓪꓽ ꓠꓲꓹ ꓦꓯꓸ ꓢꓲ ꓣꓴꓽˍ ꓠꓬ ꓠꓴ ꓪꓽ ꓐꓱ ꓶ ꓪ ꓕꓲ ꓪꓳꓽ ꓒꓬꓱꓼ ꓡ ꓥꓳ꓿ ꓠꓲꓹ ꓒꓳꓽˍ ꓡꓳ ꓫꓵꓽ ꓮꓸ ꓫꓵˍ ꓟꓲ ꓠꓴ ꓪꓽ ꓦꓲ ꓗꓪ ꓔꓯꓹ ꓓꓴꓽ ꓙꓰ ꓟꓽ ꓓ꓿ ꓖꓳ ꓡꓱ ꓬꓰˍ ꓠꓬ ꓠꓴ ꓪꓽˍ ꓟꓲ ꓠꓲꓹ ꓒꓳꓽˍ ꓡꓳ ꓫꓵꓽ ꓡꓰ ꓐꓰ ꓟꓶꓽ ꓬꓰ ꓓꓴ ꓗꓷ ꓡꓰˍ ꓥꓳ꓿ ꓖꓳ ꓡꓱ ꓠꓬꓲ ꓠꓴ ꓪꓽ ꓠꓽ ꓠꓲꓹ ꓒꓳꓽˍ ꓡꓳ ꓫꓵꓽ ꓔꓯ ꓮꓸ ꓓꓲꓽ ꓠꓲꓹ ꓜꓳ ꓠ ꓗꓹ ꓡꓳ꓿ ꓕꓱ ꓕꓲ ꓗꓪ ꓐꓯˍ ꓬꓲ-ꓢꓷ-ꓡꓰ ꓐꓴ ꓓꓴꓽ ꓬꓰ ꓠ ꓗꓹ ꓟ ꓟꓴꓽ ꓔꓯ ꓣꓴ ꓟꓶ ꓬꓰ ꓠꓹ ꓟ ꓗꓹ ꓟ ꓔꓯ ꓓꓴꓽ ꓬꓰ ꓕꓯ ꓮ ꓡꓲ ꓐꓯ ꓖꓶ ꓠꓴ ꓪꓽ ꓓꓴꓽ ꓬꓰ ꓟ ꓟꓴꓽ ꓗꓪ ꓠꓲꓹ ꓐꓬꓱꓽ ꓢꓲ ꓐꓬꓱꓽ ꓮꓽ ꓙꓵ ꓒꓬꓹ ꓗꓷ ꓛꓴ ꓗꓷ ꓠꓲꓹ ꓐꓬꓱꓽ ꓗꓪ ꓜꓰꓽ ꓔ ꓟ ꓒꓴ ꓫꓵꓸ ꓔꓳꓹ ꓠꓷꓼ ꓔ ꓟ ꓮꓽ ꓙꓵ ꓖꓶ ꓠꓴ ꓪꓽ ꓠꓯꓸ ꓦꓯꓸ ꓟꓽ ꓓ꓾ ꓠꓴ ꓪꓽ ꓦꓲ ꓗꓪ ꓖꓶ ꓟꓯꓻ ꓟꓽ ꓓ꓿ ꓕꓲ ꓟ ꓠꓽ ꓠꓲꓹ ꓒꓳꓹ ꓓꓴ ꓥ ꓟ ꓑꓶꓸ ꓓꓴ ꓮꓽ ꓙꓵ ꓡꓳꓸ ꓗꓷ ꓛꓴ ꓗꓷ ꓕꓱ ꓡꓱ ꓐꓯˍ꓿ ꓕꓲ ꓟ ꓠꓴ ꓪꓽ ꓟꓽ ꓡꓳ ꓗꓷ ꓠꓲꓹ ꓦꓯꓸ ꓟ ꓗꓪ ꓐꓰ ꓖꓳ ꓫꓬ ꓢꓲ ꓠꓴ ꓪꓽ ꓦꓲ ꓘꓴꓽ ꓗꓪ ꓔꓯꓹ ꓓꓴꓽ ꓬꓰ ꓠꓬ ꓠꓴ ꓪꓽ ꓟꓲ ꓠꓲꓹ ꓒꓳꓹ ꓡꓳ ꓫꓬ ꓐꓰ ꓕꓲ ꓡꓰ ꓟꓶꓽ ꓬꓰ ꓓꓴ ꓥꓳ ꓕꓱ ꓡꓱ ꓐꓯˍ꓿ ꓖꓳ ꓟ ꓑꓶꓸ ꓓꓴ ꓠꓲꓽ ꓤ ꓢꓲ ꓤ ꓔꓯ ꓪꓴꓸ ꓓꓴ ꓕꓱ ꓟ ꓗꓪ ꓠꓲꓽ ꓔꓲ ꓢꓲ ꓔꓲ ꓟ ꓗꓪ ꓣꓱꓽ ꓓꓴ ꓣꓳ ꓦꓲ ꓗꓪ ꓟꓽ ꓔꓯꓹ ꓓꓴ ꓡꓰ ꓠꓹ ꓟ ꓪꓴ-ꓢ ꓠꓲꓹ ꓒꓳꓹ ꓟ ꓕꓱ ꓡꓱ ꓫꓵꓽ ꓪꓴ-ꓢ ꓠꓲꓹ ꓜꓳˍ ꓟ ꓕꓱ ꓡꓱ ꓫꓵꓽ ꓔꓯ ꓣꓳˍ ꓟꓲ ꓠꓲꓹ ꓒꓳꓹ ꓓꓴ ꓕꓱ ꓡꓱ ꓫꓵꓽ ꓔꓯ ꓪ ꓜꓲ ꓠꓲꓹ ꓜꓳ ꓢꓲ ꓮꓽ ꓘꓶꓸ ꓪ ꓜꓲ ꓮꓸ ꓓꓲꓽ ꓠꓲꓹ ꓜꓳ ꓠ ꓗꓹ ꓡꓳ ꓐꓰ ꓕꓱ ꓗꓪ ꓣꓳ ꓔꓯ ꓐꓯ ꓟꓸ ꓖꓶ ꓔ ꓡꓳ ꓥ꓿ ꓖꓳ ꓟ ꓑꓶꓸ ꓓꓴ ꓠꓲꓽ ꓪꓴꓽ ꓠꓲꓽ ꓔꓲ ꓦꓲ ꓗꓪ ꓐꓲ ꓔꓯꓹ ꓡ ꓟ ꓥꓶˍ ꓟ ꓪꓴ-ꓢ ꓟꓽ ꓠꓲꓹ ꓒꓴˍ ꓟ ꓪꓴ-ꓢ ꓮꓸ ꓓꓲꓽ ꓠꓲꓹ ꓜꓳˍ ꓟ ꓠꓲꓹ ꓒꓴˍ ꓟ ꓕꓱ ꓡꓱ ꓫꓵꓽ ꓔꓯ ꓣꓳ ꓥ ꓟꓲ ꓮꓸ ꓓꓲꓽ ꓠꓲꓹ ꓒꓳꓹ ꓠ ꓔ ꓙꓳ꓿ ꓮꓸ ꓓꓲꓽ ꓠꓲꓹ ꓜꓳ ꓠ ꓔ ꓕꓱ ꓡꓱ ꓫꓵꓽ ꓣꓳ ꓦꓲ ꓗꓪ ꓟꓽ ꓔꓯꓹ ꓓꓵꓽ ꓡ ꓠꓹ ꓟ ꓕꓱ ꓡꓱ ꓫꓵꓽ ꓔꓯ ꓟꓽ ꓟꓬ ꓦꓯꓸ ꓠꓹ ꓟ ꓣꓳ ꓙ ꓟꓳ ꓓꓴ ꓬꓲ ꓡꓯ꓿ ꓣꓳ ꓠꓬ ꓪꓴ-ꓢ ꓤ ꓠꓱ ꓥ ꓟ ꓡꓰ ꓐꓰ ꓠꓲꓽ ꓦꓲ ꓗꓪ ꓙꓳˍ ꓟ ꓔꓯ ꓠꓲꓽ ꓔꓲ ꓢꓲ ꓔꓲˍ ꓟ ꓪꓴ-ꓢ ꓟꓽ ꓥ ꓟ ꓔꓯ ꓠꓲꓽ ꓔꓲ ꓢꓲ ꓔꓲ ꓢꓴ ꓣꓳ ꓕꓽ ꓬꓲ ꓡꓯ꓿ ꓠꓲꓽ ꓦꓲ ꓗꓪ ꓙꓳˍ ꓟ ꓔꓯ ꓕꓽ ꓟꓬ ꓦꓯꓸ ꓡꓯ꓿ ꓟꓬ ꓦꓯꓸ ꓠꓬ ꓠꓴ ꓪꓽ ꓟꓲ ꓠꓲꓹ ꓒꓳꓹ ꓡꓳ ꓫꓵꓽ ꓔꓯ ꓠꓲꓹ ꓠꓴˍ ꓟ ꓑꓶꓸ ꓓꓴ ꓠꓴ ꓪꓽ ꓟꓲ ꓕꓱ ꓡꓱ ꓠꓲꓹ ꓒꓳꓹ ꓓꓴˍ ꓐꓰ ꓕꓲ ꓡꓰ ꓟꓶꓽ ꓬꓰ ꓥꓳ ꓐꓰ ꓕꓱ ꓗꓪ ꓕꓱ ꓡꓱ ꓐꓯˍ ꓡꓳ꓿ ꓖꓳ ꓟ ꓑꓶꓸ ꓓꓴ ꓠꓲꓹ ꓒꓳꓹ ꓡꓳ ꓫꓵꓽ ꓔꓯ ꓠꓽ ꓣꓳ ꓠꓽ ꓮꓸ ꓓꓲꓽ ꓢꓲ ꓠꓲꓹ ꓜꓳ ꓠ ꓗꓹ ꓡꓳ ꓐꓰ ꓢꓲꓽ ꓫꓬ ꓕꓳ ꓗꓪ ꓕꓱ ꓡꓱ ꓐꓯˍ꓿ ꓪꓴ-ꓢ ꓠꓲꓹ ꓒꓳꓹ ꓟ ꓣꓳ ꓟꓽ ꓬꓰ ꓪ ꓡꓰ ꓠꓽ ꓟ ꓠꓲꓽ ꓐꓬꓱꓽ ꓢꓲ ꓐꓬꓱꓽ ꓗꓪ ꓙꓳˍ ꓡꓳ ꓫꓵꓽ ꓔꓯ ꓟꓽ ꓠꓲꓹ ꓦꓯꓸ ꓠꓽ ꓟ ꓠꓲꓽ ꓐꓬꓱꓽ ꓢꓲ ꓐꓬꓱꓽ ꓗꓪ ꓔꓲ ꓔ ꓡꓳ ꓫꓵꓽ ꓠꓲꓽ ꓐꓬꓱꓽ ꓢꓲ ꓐꓬꓱꓽ ꓔꓲ ꓦꓲ ꓗꓪ ꓠꓲꓽ ꓐꓬꓱꓽ ꓢꓲ ꓐꓬꓱꓽ ꓑꓯꓽ ꓗꓪ ꓟꓽ ꓔ ꓪ ꓡꓰ ꓟꓽ ꓜꓽ ꓪ ꓡꓰ ꓠꓽ ꓟ ꓠꓽ ꓣꓳ ꓢꓯꓼ ꓕꓴ ꓠ ꓗꓹ ꓐꓷ ꓐꓯ ꓓꓴ ꓟ ꓟꓸ ꓟꓲ ꓕꓱ ꓕꓲ ꓝꓲꓸ ꓗꓪ ꓐꓰ ꓣꓳ ꓔꓯ ꓞꓲ ꓘꓶꓽ ꓕꓲ ꓘꓶꓽ ꓗꓪ ꓪꓴ-ꓢ ꓠꓲꓹ ꓜꓳˍ ꓟ ꓐꓰ ꓪꓴ-ꓢ ꓠꓲꓹ ꓒꓳꓹˍ ꓟ ꓔꓯ ꓟꓳꓸ ꓞꓲ ꓘꓶꓽ ꓕꓲ ꓘꓶꓽ ꓪꓴꓸ ꓟ ꓥꓳ꓿ ꓞꓲ ꓕꓲ ꓘꓶꓽ ꓬꓲ ꓟꓶꓽ ꓕꓲ ꓘꓶꓽ ꓥꓳ ꓥ꓿ ꓙꓵꓽ ꓗ 23 ꓕꓱ 18 ꓝꓲ ꓖꓳ ꓪꓴꓽ ꓟ ꓟꓲꓽ ꓬꓰˍ ꓟ ꓗꓪ ꓐꓰ ꓧꓪ ꓟꓶˍ ꓟ ꓒꓴˍ ꓟꓲ ꓬꓲ ꓧꓳꓽ ꓧꓪꓽ ꓔꓯ ꓪꓴꓽ ꓔ ꓟ ꓐꓲ ꓡꓰ ꓝꓲ ꓠꓹ ꓟ ꓬꓲ ꓧꓳꓽ ꓧꓪꓽ ꓪꓴ-ꓢ ꓦꓲ ꓗꓪ ꓔꓯꓹ ꓡ ꓟꓽ ꓓ꓿ ꓕꓱ ꓡꓱ ꓫꓵꓽ ꓔꓯ ꓬꓲ ꓮꓽ ꓗꓸ ꓠꓲꓹ ꓜꓳˍ ꓡꓳ꓿ ꓕꓱ ꓡꓱ ꓐꓯˍ ꓖꓳ ꓓꓱ ꓪꓴꓽ ꓤ ꓢꓲ ꓖꓳ ꓪꓴꓽ ꓟ ꓬꓰˍ ꓟ ꓗꓪ ꓐꓰ ꓟꓶˍ ꓟ ꓒꓴ ꓤ ꓫꓵꓻ ꓤ ꓪꓴ-ꓢ ꓦꓲ ꓗꓪ ꓥ ꓕꓲ ꓠꓬꓲ ꓪ ꓕꓽ ꓕꓲ ꓠꓬꓲ ꓪꓴ-ꓢ ꓔꓯ ꓔꓲ ꓓꓴ ꓥꓳ꓾ ꓕꓲ ꓠꓬꓲ ꓪ ꓕꓯ ꓥꓪ ꓙꓲˍ ꓟ ꓟꓲꓽ ꓪꓴ-ꓢ ꓦꓲ ꓗꓪ ꓕꓲ ꓠꓬꓲ ꓣꓱꓽ ꓙ ꓓꓴ ꓥꓳ ꓐꓯ ꓢꓲ ꓕꓱ ꓡꓱ ꓐꓯ ꓔ ꓟ ꓔꓯ ꓬꓲ ꓐꓲ ꓡꓰ ꓝꓲ ꓟꓽ ꓓ꓿ ꓪꓴ-ꓢ ꓘꓶꓸ ꓠꓲꓹ ꓜꓳˍ ꓥ꓿ ꓕꓱ ꓡꓱ ꓫꓵꓽ ꓔꓯ ꓪꓴ-ꓢ ꓠꓲꓹ ꓜꓳˍ ꓥ꓿ ꓕꓱ ꓡꓱ ꓫꓵꓽ ꓪꓴ-ꓢ ꓦꓲ ꓗꓪ ꓔꓯꓹ ꓓꓴꓽ ꓡ ꓟꓽ ꓓ꓿ ꓕꓱ ꓡꓱ ꓐꓯ ꓐꓷˍ꓿ ꓮ ꓠꓱ ꓙꓲꓽ ꓗ ꓦꓬꓼ ꓠꓬꓲ ꓗꓪ ꓬꓲ ꓧꓳꓽ ꓧꓪ ꓪꓴ-ꓢ ꓡꓰ ꓬꓲ-ꓢꓷ-ꓡꓰ ꓐꓴ ꓔꓯ ꓕꓱ ꓡꓱ ꓐꓯˍ꓿ ꓠꓬꓲꓸ ꓟꓲ ꓣꓳ ꓔꓯˍ ꓟꓲ ꓕꓱ ꓡꓱ ꓐꓯ ꓫꓵꓽ ꓥꓳ꓿ ꓬꓲ-ꓢꓷ-ꓡꓰ ꓪꓴ-ꓢ ꓟꓲ ꓣꓳ ꓪꓴ-ꓢ ꓥꓳ ꓥ꓿ ꓮ ꓠꓱ ꓟ ꓪꓴ-ꓢ ꓖꓶ ꓮ ꓟꓲ ꓠꓲꓹ ꓟꓲ ꓣꓳ ꓙꓲ ꓔꓬ ꓟ ꓪꓴ-ꓢ ꓖꓶ ꓕꓲ ꓫꓬ ꓥꓳ꓿ ꓖꓳ ꓟ ꓑꓶꓸ ꓓꓴ ꓖꓳ ꓪꓴꓽ ꓟ ꓬꓲ ꓢꓲ ꓠꓬꓲ ꓒꓴ ꓫꓵꓻ ꓧꓪ ꓔꓬ ꓢꓴ ꓕꓱ ꓡꓱ ꓫꓬ ꓟꓲ ꓪꓴ-ꓢ ꓐꓯ ꓘꓶ ꓕꓱ ꓟ ꓐꓯ ꓙ ꓟꓶ ꓔꓯ ꓣꓳ ꓧꓪ ꓛꓲ ꓓꓴ ꓬꓰ ꓡꓯ꓾ ꓣꓳ ꓧꓪ ꓛꓲ ꓓꓴ ꓬꓰ ꓡꓯ꓿ ꓖꓳ ꓪꓴꓽ ꓟ ꓬꓰ ꓟ ꓣꓳ ꓕ ꓗꓷ ꓡꓰ ꓝꓲ꓿ ꓖꓳ ꓓꓱ ꓪꓴꓽ ꓢꓲ ꓒꓴ ꓫꓵꓻ ꓧꓪ ꓟ ꓕꓲ ꓟ ꓓꓯ ꓢ ꓢꓽꓳ ꓫꓵ ꓮꓸ ꓫꓵ ꓟꓲ ꓟꓽ ꓙꓳ ꓪꓴꓽ ꓡꓰ ꓟꓽ ꓪꓴꓽ ꓧꓶ ꓐꓯ ꓢꓲ ꓖꓳ ꓓꓱ ꓪꓴꓽ ꓤ ꓢꓴ ꓕꓱ ꓡꓱ ꓫꓵ ꓪꓴ-ꓢ ꓟꓽ ꓠꓲꓹ ꓒꓴ꓾ ꓪꓴ-ꓢ ꓦꓲ ꓗꓪ ꓒꓴ ꓡꓰ ꓕꓽ ꓔꓯꓹ ꓡꓰ ꓙꓳ꓿ ꓖꓳ ꓟ ꓑꓶꓸ ꓓꓴ ꓕꓱ ꓡꓱ ꓫꓵꓽ ꓔꓯ ꓪꓴ-ꓢ ꓘꓶꓸ ꓠꓲꓹ ꓜꓳˍ ꓥ ꓐꓯˍ꓿ ꓣꓳ ꓖꓳ ꓓꓱ ꓣꓳ ꓕꓲ ꓣꓳ ꓡꓰ ꓕꓲ ꓣꓳ ꓜꓽ ꓑꓸ ꓜꓽ ꓐꓯˍ ꓟꓲ ꓜꓽ ꓟꓶ ꓜꓽ ꓐꓯˍ ꓟꓲ ꓣꓳ ꓪꓴ-ꓢ ꓦꓲ ꓗꓪ ꓔꓯꓹ ꓓꓴꓽ ꓡ ꓕꓯ ꓒꓴꓽ ꓤ ꓫꓵꓻ ꓤ ꓪꓴ-ꓢ ꓠꓲꓹ ꓒꓴˍ ꓟ ꓒꓬꓱꓼ ꓡ ꓠꓹ ꓟ ꓠꓲꓹ ꓔꓱꓹ ꓠꓲꓹ ꓓꓰꓺˍ ꓟ ꓗꓪ ꓢꓯꓼ ꓕꓴ ꓢꓯꓼ ꓩꓴ ꓢꓲ ꓧꓪ ꓔ ꓟ ꓪꓴ-ꓢ ꓟꓲꓽ ꓙꓬ ꓗꓪ ꓔꓲ ꓡꓯ꓿ ꓖꓳ ꓕꓯ ꓪꓴ-ꓢ ꓘꓶꓸ ꓠꓲꓹ ꓒꓴˍ ꓪꓴ-ꓢ ꓠꓲꓹ ꓜꓳˍ ꓟ ꓟꓽ ꓗꓷ ꓡꓰ ꓠꓹ ꓟ ꓣꓳ ꓠꓬ ꓪꓴ-ꓢ ꓢꓯꓼ ꓪꓽ ꓧꓳꓽ ꓖꓶˍ ꓟ ꓗꓪ ꓐꓰ ꓧꓪ ꓜꓽ ꓧꓪ ꓓꓳ ꓢꓲ ꓬꓲ ꓜꓽ ꓬꓲ ꓓꓳꓽˍ ꓟ ꓙꓲꓽ ꓗꓪ ꓪꓴ-ꓢ ꓔꓯ ꓔꓲ ꓖꓶ ꓡꓲ ꓖꓶˍ ꓟ ꓪꓴ-ꓢ ꓠꓲꓹ ꓒꓴˍ ꓟ ꓗꓪ ꓔꓲ ꓖꓶ ꓪ ꓡꓰ ꓠꓹ ꓟ ꓣꓳ ꓢꓯꓼ ꓕꓴ ꓓꓴ ꓬꓲ ꓡꓯ ꓐꓯ ꓓꓴ ꓟ ꓠꓲꓹ ꓟꓲ ꓞꓲ ꓕꓲ ꓘꓶꓽ ꓬꓲ ꓪꓴꓸ ꓕꓲ ꓘꓶꓽ ꓖꓳꓼ ꓠꓲꓹ ꓡꓰ ꓠꓬꓲ ꓟꓳꓸ ꓠꓬꓲ ꓫꓵꓽ ꓬꓰ ꓢꓴ ꓔꓯ ꓪꓴ-ꓢ ꓠꓲꓹ ꓜꓳˍ ꓡꓳ꓿ ꓟꓽ ꓧꓳꓹ ꓟ ꓞꓰꓻ ꓓꓴ ꓣꓱꓽ ꓢꓴ ꓔꓯ ꓪꓴ-ꓢ ꓠꓲꓹ ꓜꓳˍ ꓡꓳ꓿ ꓗꓶꓸˍ ꓟ ꓡ ꓛꓱ ꓔꓯ ꓪꓴ-ꓢ ꓠꓲꓹ ꓜꓳˍ ꓡꓳ꓿ ꓙꓵꓽ ꓗ ꓟꓽ ꓒꓵꓽ ꓛꓳ ꓢꓲ ꓪꓽ ꓘꓴ ꓘꓶꓽ ꓔꓯ ꓪꓴ-ꓢ ꓠꓲꓹ ꓜꓳˍ ꓡꓳ꓿ ꓞꓳ ꓥꓶ ꓐꓴ ꓢꓰꓼ ꓔꓲ ꓓꓴ ꓔꓯ ꓬꓲ ꓧꓳꓽ ꓧꓪꓽ ꓠꓲꓹ ꓒꓳꓹˍ ꓡꓳ꓿ ꓘꓶꓽ ꓘꓹ ꓢꓲ ꓥꓶˍ ꓟ ꓟꓲꓽ ꓬꓰ ꓢꓴ ꓔꓯ ꓬꓲ ꓧꓳꓽ ꓧꓪꓽ ꓠꓲꓹ ꓜꓳˍ ꓡꓳ꓿ ꓗꓶꓸ ꓥꓳꓽ ꓫꓸ ꓕꓱ ꓢꓴ ꓔꓯ ꓬꓲ ꓧꓳꓽ ꓧꓪꓽ ꓠꓲꓹ ꓜꓳˍ ꓡꓳ꓿ ꓞꓳ ꓤ ꓡꓰ ꓓꓳꓹ ꓟꓴ ꓡ ꓟ ꓔꓯ ꓪꓴ-ꓢ ꓒꓬꓱꓽ ꓕꓯ ꓗꓪ ꓠꓲꓹ ꓒꓳꓹ ꓓꓴ ꓥ ꓡꓳ꓿ ꓜꓽ ꓛꓳꓽ ꓜꓽ ꓦꓬꓼ ꓛꓳꓽ ꓧꓪ ꓢꓴ ꓔꓯ ꓪꓴ-ꓢ ꓮꓽ ꓘꓶꓸ ꓠꓲꓹ ꓜꓳˍ ꓡꓳ꓿ ꓪꓴ-ꓢ ꓟꓽ ꓠꓴˍ ꓟ ꓠꓱꓸ ꓐꓯꓼ ꓢꓲ ꓔꓯ ꓢꓲ ꓐꓬꓱꓽ ꓮꓽ ꓙꓵ ꓔꓯ ꓠꓲꓹ ꓒꓳꓹ ꓢꓲ ꓮꓸ ꓓꓲꓽ ꓠꓲꓹ ꓜꓳ ꓠ ꓗꓹ ꓡꓳ꓿ ꓖꓳ ꓪꓴꓽ ꓟ ꓟꓲꓽ ꓬꓰˍ ꓟ ꓗꓪ ꓐꓰ ꓟꓶˍ ꓟ ꓮꓽ ꓙꓵ ꓪꓴ-ꓢ ꓦꓲ ꓗꓪ ꓔꓯꓹ ꓓꓴ ꓡ ꓟꓽ ꓓ꓿ ꓪꓴ-ꓢ ꓕꓱ ꓡꓱ ꓫꓵꓽ ꓒꓴ ꓫꓵ ꓔꓯ ꓮꓽ ꓘꓶꓸ ꓠꓲꓹ ꓜꓳˍ ꓡꓳ꓿ ꓕꓱ ꓡꓱ ꓠꓬꓲꓸ ꓟꓲ ꓢꓲ ꓒꓽ ꓛꓳꓽ ꓠꓬꓲ ꓮꓸ ꓓꓲꓽ ꓒꓴˍ ꓟ ꓟꓶꓽ ꓘꓶꓽ ꓝꓲꓸ ꓗꓪ ꓣꓳ ꓪꓴ-ꓢ ꓐꓯ ꓘꓶ ꓪꓴ-ꓢ ꓠꓲꓹ ꓜꓳˍ ꓟ ꓐꓰ ꓪꓴ-ꓢ ꓠꓲꓹ ꓒꓳꓹˍ ꓟ ꓕꓱ ꓡꓱ ꓞꓲ ꓕꓲ ꓘꓶꓽ ꓮꓽ ꓟꓬꓹ ꓙꓳˍ ꓟ ꓗꓪ ꓚꓳ ꓡꓳ ꓡꓳ ꓤ ꓞꓲ ꓕꓲ ꓘꓶꓽ ꓢꓳ ꓗꓷꓳ꓿ ꓪꓴ-ꓢ ꓐꓯ ꓘꓶ ꓕꓱ ꓟ ꓐꓯ ꓙ ꓟꓶ ꓕꓯ ꓮꓽ ꓙꓵ ꓢꓴ ꓦ ꓗꓪ ꓧꓪꓸ ꓛꓲ ꓓꓴ ꓒꓬꓱꓼ ꓡ ꓝꓲ꓾ ꓦ ꓗꓪ ꓪꓴꓽ ꓡ ꓓꓴ ꓒꓬꓱꓼ ꓡ ꓝꓲ꓾ ꓦ ꓗꓪ ꓬꓲ ꓢꓶꓽ ꓓꓱꓼ ꓓꓴ ꓒꓬꓱꓼ ꓡ ꓝꓲ꓿ ꓐꓯ ꓙ ꓟꓶ ꓢꓴ ꓮꓽ ꓙꓵ ꓢꓴ ꓔꓯ ꓪꓴ-ꓢ ꓐꓯ ꓘꓶ ꓕꓱ ꓟ ꓗꓪ ꓐꓰ ꓦ ꓗꓪ ꓪꓴꓽ ꓡ ꓟꓴ ꓡ ꓝꓲ ꓐꓯ ꓢꓲ ꓪꓴ-ꓢ ꓐꓯ ꓘꓶ ꓗꓪ ꓐꓰ ꓢꓯꓼ ꓖꓶ ꓓꓴ ꓕꓲ ꓗꓪ ꓠꓽ ꓥꓳ꓿ ꓮꓽ ꓙꓵ ꓢꓴ ꓔꓯ ꓪꓴ-ꓢ ꓢꓲ ꓡꓲ ꓟ ꓟꓶ ꓝꓲ ꓧꓪ ꓧꓪ ꓪꓽ ꓘꓴˍ ꓥꓳ꓿ ꓐꓯ ꓘꓶ ꓬꓲ ꓢꓲ ꓒꓽ ꓢꓯꓸ ꓔꓬ ꓟ ꓥꓪ ꓠꓴꓽ ꓐꓽ ꓐꓹ ꓐꓽꓳ ꓢꓴꓽꓳ ꓠꓴ ꓔꓯ ꓫꓸ ꓟꓳ꓿ ꓠꓴ ꓤ ꓠꓱ ꓠꓴ ꓐꓴ ꓔꓯ ꓢꓯꓼ ꓟꓬ ꓐꓯ ꓘꓶ ꓮꓸ ꓓꓲꓽ ꓗꓹ ꓛꓲˍ ꓟ ꓢꓯꓸ ꓔꓬ ꓟ ꓐꓯ ꓘꓶ ꓖꓶ ꓔ ꓡꓳ ꓐꓹ ꓐꓽꓳ꓿ ꓖꓳ ꓡꓱ ꓥ ꓟꓲ ꓕꓱ ꓕꓲ ꓑꓹ ꓪꓴ-ꓢ ꓠꓴ ꓠꓲꓹ ꓒꓳꓽˍ ꓟ ꓐꓰ ꓠꓴ ꓮꓸ ꓓꓲꓽ ꓟꓽ ꓠꓴˍ ꓟ ꓠꓴ ꓟꓽ ꓓ ꓟ ꓮꓸ ꓓꓲꓽ ꓠꓲꓹ ꓜꓳˍ ꓟ ꓐꓯ ꓘꓶ ꓞꓲ ꓕꓲ ꓘꓶ ꓕꓱ ꓡꓱ ꓢꓳ ꓗꓷꓳ ꓐꓹ ꓐꓽꓳ ꓢꓴꓽꓳ꓿ ꓕꓱ ꓟ ꓥꓪ ꓠꓴꓽ ꓐꓱ ꓶ ꓗꓳꓸ ꓡ ꓟ ꓗꓪ ꓥꓪ ꓠꓴꓽ ꓟꓽ ꓢꓷꓸ ꓢꓲ ꓬꓲ ꓥꓳꓽ ꓬꓰ ꓛꓬ ꓗꓷ ꓟ ꓠꓴ ꓟꓲꓽ ꓙꓬ ꓗꓪ ꓠꓴ ꓠꓲꓹ ꓜꓳˍ ꓟ ꓠꓴ ꓠꓲꓹ ꓒꓴˍ ꓟ ꓥꓪ ꓠꓴ ꓬꓰ ꓗꓷ ꓟ ꓙꓳˍ ꓐꓷˍ ꓥꓳ꓿ ꓠꓬꓲꓸ ꓟꓲ ꓕꓱ ꓑ ꓠꓴ ꓐꓯ ꓘꓶ ꓐꓯ ꓙ ꓟꓶ ꓕꓯ ꓥꓪ ꓠꓴ ꓬꓲ ꓫꓵꓽ ꓫꓬꓹ ꓔꓱꓹˍ ꓥꓳ꓿ ꓥꓪ ꓠꓴ ꓔꓯ ꓢꓲ ꓒꓽ ꓠꓴ ꓡꓰ ꓖꓽ ꓖꓶ ꓡꓯ꓿ ꓖꓳ ꓡꓱ ꓢꓲ ꓠꓴ ꓐꓯ ꓘꓶ ꓕꓲ ꓟ ꓐꓯ ꓙ ꓟꓶ ꓕꓯ ꓥꓪ ꓠꓴ ꓬꓲ ꓫꓵꓽ ꓫꓬꓹ ꓔꓱꓹ ꓢꓲ ꓪꓴ-ꓢ ꓠꓴ ꓠꓲꓹ ꓒꓴˍ ꓟ ꓠꓴ ꓗꓹ ꓛꓲˍ ꓟ ꓟꓲ ꓥꓪ ꓠꓴ ꓬꓰ ꓐ ꓡ ꓠꓹ ꓟ ꓠꓴ ꓟꓽ ꓠꓲꓹ ꓒꓴˍ ꓟ ꓠꓴ ꓠꓲꓹ ꓜꓳˍ ꓟ ꓠꓴ ꓟꓽ ꓠꓲꓹ ꓒꓴˍ ꓟ ꓟꓲ ꓟꓽ ꓬꓰ ꓐ ꓡ ꓠꓹ ꓟ ꓠꓴ ꓐꓯ ꓘꓶ ꓕꓲ ꓟ ꓗꓪ ꓐꓰ ꓦ ꓗꓪ ꓪꓴꓽ ꓡ ꓝꓲ ꓡꓯ꓾ ꓧꓪ ꓗꓴꓸ ꓓꓵ ꓗꓪ ꓪꓴꓽ ꓡ ꓝꓲ ꓡꓯ꓾ ꓠꓴ ꓐꓯ ꓘꓶ ꓟꓽ ꓟꓲ ꓡꓰ ꓠꓹ ꓟ ꓚꓬꓴ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿